ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓞꓳ ꓠꓬꓲꓸ ꓗꓪ ꓣꓳ ꓐꓴ ꓑꓸ ꓙꓽ ꓪ ꓟ ꓠꓬ ꓪꓴ-ꓢ ꓶꓼ ꓓꓳ ꓫꓱꓹ ꓓꓳ ꓧꓪ ꓗꓴꓸ ꓓꓵ ꓔꓬ ꓢ ꓓꓴ ꓚꓱꓹ ꓠꓬꓲꓽ ꓓꓳ ꓚꓴ ꓢꓴ ꓐꓴ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓙꓽ ꓒꓴ ꓬꓲꓻ ꓪꓴꓸ ꓕꓲ ꓗꓪ ꓠꓬ ꓔꓲ ꓒ ꓙꓳ-ꓢꓯꓸ ꓞꓪ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠꓽ ꓠꓹ ꓓꓴ ꓬꓲꓼ ꓡꓯ꓿ ꓬꓲꓼ ꓤ ꓠꓬꓲ ꓤ ꓐꓴ꓾ ꓘꓵꓽ-ꓢꓲ-ꓟ ꓑꓮꓲ ꓢꓲ ꓒꓽ ꓬꓰ-ꓢꓴ ꓞꓲ ꓡ ꓟ ꓔꓯ ꓣꓳ ꓙꓽ ꓖꓶ ꓔꓬ ꓟ ꓠꓬ ꓮ ꓟꓶ ꓠꓬ ꓡꓲ ꓠꓽ ꓗꓪ ꓞꓲ ꓡꓳ꓿ ꓟ-ꓕꓲ-ꓕꓳ ꓶ 1 ꓕꓱ 18 ꓝꓲꓸ ꓗꓪ 24 ꓝꓲꓸ ꓗꓪ ꓣꓳ ꓐ ꓙꓽ ꓠ ꓔ ꓟ ꓠꓬ ꓢꓲ ꓒꓽ ꓬꓰ-ꓢꓴ ꓠꓬ ꓮ ꓡꓲ ꓐꓰ ꓟꓲ ꓠꓯ ꓕꓱ ꓟ ꓗꓪ ꓬꓯꓼ ꓡ ꓟ ꓚꓱꓹ ꓔꓯ ꓣꓳ ꓠ ꓠꓹ ꓓꓴ ꓥ ꓡꓳ꓿ ꓟ-ꓡꓲ ꓐꓰ ꓬꓳ-ꓢꓰ ꓬꓲ ꓪꓽ ꓠꓲꓹ ꓒꓴ ꓔ ꓥ ꓟꓲ ꓪꓴ-ꓢ ꓠꓬ ꓬꓲ ꓪꓽ ꓔꓬ ꓗꓪ ꓡ ꓢꓲ ꓠꓬꓲ ꓢꓲ ꓒꓽ ꓬꓰ-ꓢꓴ ꓔꓯ ꓖꓶ ꓩꓴ ꓡ ꓟ ꓟꓴꓽ ꓗꓪ ꓪꓴ-ꓢ ꓠꓬ ꓟꓲ ꓠꓯ ꓞꓳ ꓤ ꓒꓬꓱꓼ ꓡ ꓟ ꓚꓱꓹ ꓔꓯ ꓣꓳ ꓟ-ꓕꓲ-ꓕꓳ ꓶ ꓗꓪ ꓣꓳ ꓠ ꓠꓹ ꓪ ꓡꓳ꓿ ꓟꓸ ꓟꓲ ꓕꓱ ꓟ ꓔꓯ ꓣꓳ ꓡꓳꓸ ꓠꓬꓲ ꓕꓯ ꓪꓴ-ꓢ ꓠꓬ ꓮ ꓡꓲ ꓠꓬꓲ ꓣꓳ ꓤꓲ ꓗꓪ ꓓꓵꓽ ꓡ ꓡ ꓐꓯ ꓟ ꓬꓲ ꓪꓴꓸ ꓕꓲ ꓟ ꓣꓳ ꓡꓳꓸ ꓟꓳˍ ꓡꓳ꓿ ꓮ ꓡꓲꓳ ꓐꓯ ꓠꓬ ꓟ-ꓣꓲ-ꓬ ꓠꓬ ꓬꓲ ꓤꓲ ꓗꓪ ꓬꓲ ꓚꓱꓹ ꓮꓽ ꓙꓵ ꓬꓲ ꓙꓽ ꓖꓶ ꓔ ꓡꓳ꓿ ꓟꓬꓽ ꓙꓬ ꓟ ꓦꓬꓼ ꓠꓬꓲ ꓗꓪ ꓬꓲ ꓮ ꓡꓲ ꓞꓳ ꓫꓱꓽˍ ꓥ꓾ ꓮ ꓡꓲ ꓧꓪ ꓙꓽ ꓧꓪ ꓓꓳˍ ꓥ꓾ ꓮ ꓡꓲ ꓬꓰˍ ꓥ ꓬꓲ ꓮꓽ ꓙꓵ ꓓꓵꓽ ꓙꓽ ꓔ ꓡꓳ꓿ ꓕꓱ ꓟ ꓡꓰ ꓐꓰ ꓬꓳ-ꓢꓰ ꓐꓰ ꓟ-ꓣꓲ-ꓬ ꓔꓯ ꓣꓴ ꓢꓲ ꓮ ꓡꓲ ꓐꓰ ꓦꓲ ꓕꓴꓽ ꓗꓪ ꓔꓲ ꓠꓹ ꓟ ꓬꓲ ꓪꓽ ꓦꓲ ꓘꓴꓽ ꓔꓯ ꓮ ꓡꓲ ꓐꓰ ꓫꓬꓻ ꓠꓹ ꓟ ꓙꓽ ꓖꓶ ꓔ ꓡꓳ꓿ ꓬꓲꓼ ꓟꓬ ꓘꓳ ꓔ ꓡꓳ꓿ ꓖꓳ ꓡꓱ ꓐꓯ ꓥ ꓟꓲ ꓪꓴ-ꓢ ꓠꓬ ꓬꓲ ꓪꓽ ꓙꓽ ꓖꓶ ꓔ ꓟ ꓔꓯ ꓟꓸ ꓡꓲꓽ ꓟꓰ ꓬꓰ ꓦ ꓗꓷ ꓡꓳ꓿ ꓫꓬꓻ ꓔꓱꓹ ꓖꓶ ꓗꓷ ꓡꓳ꓿ ꓮ ꓡꓲ ꓐꓰ ꓫꓬꓻ ꓔꓱꓹ ꓖꓶ ꓗꓷ ꓡ꓿ ꓬꓲ ꓪꓽ ꓟꓽ ꓓꓵꓽ ꓙꓽ ꓔ ꓟ ꓬꓲ ꓪꓽ ꓟꓽ ꓥꓳ ꓡꓳꓸ ꓔ ꓟ ꓢꓲ ꓒꓽ ꓬꓰ-ꓢꓴ ꓔꓯ ꓠꓲ ꓡꓳꓸ ꓗꓪ ꓫꓱꓽ ꓠꓹ ꓟ ꓐꓱ ꓶ ꓕꓲ ꓟ ꓖꓶˍ ꓡꓳ꓿ ꓶꓻ ꓕꓱ ꓟ ꓟꓶ ꓡꓰ ꓕꓯ ꓬꓲ ꓪꓽ ꓠꓬ ꓮꓽ ꓙꓵ ꓟꓽ ꓢꓷꓸ ꓔ꓿ ꓕꓱ ꓟ ꓮꓸ ꓫꓵ ꓬꓲ ꓢꓲ ꓥ ꓐꓯ ꓥ ꓟꓲ ꓬꓲ ꓪꓽ ꓟꓽ ꓢꓷꓸ꓿ ꓟꓴꓽ ꓗꓪ ꓝꓲ ꓓꓴ ꓠꓬ ꓡ ꓢꓲ ꓟ-ꓣꓲ-ꓬ ꓔꓯ ꓠꓴ ꓠꓬ ꓤ ꓕꓲ ꓣꓳ ꓙꓳ ꓡꓰˍ ꓥꓳ꓿ ꓬꓲ ꓟꓬꓱ ꓔꓯ ꓠꓬ ꓲ-ꓟ-ꓠꓴ-ꓡꓲ ꓐꓰ ꓟꓬꓱ ꓖꓶ ꓠ ꓗꓹ ꓡꓳ꓿ ꓕꓱ ꓡꓱ ꓐꓯ ꓖꓶˍ ꓡꓳ꓿ ꓟꓲꓽ ꓙꓬ ꓢꓲ ꓗꓪ ꓮꓸ ꓫꓵ ꓔꓳꓹ ꓜꓳꓽ ꓡ ꓥ ꓟꓽ ꓞꓲ ꓟꓽ ꓡꓯꓼ ꓡꓰ ꓟꓽ ꓐꓯ ꓔ ꓖꓶ꓿ ꓠꓴ ꓠꓬ ꓬꓲ ꓜꓲꓽ ꓟꓵꓽ ꓗꓪ ꓢ ꓘꓳ ꓢ ꓟꓬꓱ ꓔꓷꓹ ꓙꓰ ꓪ ꓥꓳ ꓥ ꓟꓲ ꓟꓽ ꓞꓲ ꓟꓽ ꓡꓯꓼ ꓡꓰ ꓟꓽ ꓐꓯ ꓔ꓿ ꓠꓴ ꓠꓬ ꓢꓸ ꓙꓵ ꓪ ꓥꓳ ꓐꓰ ꓐꓯ ꓥ ꓟꓲ ꓟꓽ ꓐꓯ ꓗꓷ ꓔ ꓖꓶ꓿ ꓠꓴ ꓤ ꓠꓬ ꓡꓯꓼ ꓐꓶ ꓔꓶꓸ ꓕꓯꓽ ꓢꓲ ꓗꓪ ꓫꓬꓻ ꓥꓳ ꓐꓰ ꓟꓽ ꓞꓲ ꓟꓽ ꓡꓯꓼ ꓡꓰ ꓢ-ꓟ-ꓣꓲ-ꓬ ꓔꓯ ꓟꓽ ꓐꓯ ꓔ ꓖꓶ꓿ ꓮꓸ ꓫꓵ ꓥ ꓟꓲ ꓮꓽ ꓤ ꓮꓽ ꓤ ꓢꓷꓸ ꓡ ꓡꓳ꓿ ꓬꓲ ꓪꓽ ꓠꓬ ꓮꓽ ꓙꓵ ꓡꓱꓸ ꓪꓴ-ꓢ ꓮ ꓡꓲ ꓟꓬꓱꓽ ꓬꓰˍ ꓟ ꓬꓲ ꓪꓽ ꓟꓽ ꓢꓷꓸ꓿ ꓖꓳ ꓡꓱ ꓥ ꓟꓲ ꓪꓴ-ꓢ ꓔꓯ ꓬꓲ ꓪꓽ ꓙꓵꓻˍ ꓡꓳ꓿ ꓪꓴ-ꓢ ꓖꓶ ꓡ ꓟ ꓚꓱꓹ ꓔꓯ ꓬꓲ ꓪꓽ ꓙ ꓫꓱꓽˍ ꓡꓳ꓿ ꓬꓲꓼ ꓤ ꓠꓬꓲ ꓤ ꓐꓴꓳ꓾ ꓘꓵꓽ ꓢꓲ ꓟꓸ ꓦꓬꓼ ꓠꓬꓲ ꓗꓪ ꓣꓳ ꓓꓵꓽ ꓙꓽ ꓓꓴ ꓟ ꓠꓬ ꓕꓱ ꓟ ꓥꓳ꓿ ꓣꓳ ꓤꓲ ꓗꓪ ꓣꓳ ꓬꓲꓼ ꓟꓬ ꓘꓳ ꓔ ꓟ ꓮꓽ ꓟꓬꓹ ꓙꓳˍ ꓡꓳ꓿ ꓣꓳ ꓞꓲꓼ ꓡꓯꓸ ꓕꓯ ꓣꓳ ꓬꓲꓼ ꓟꓬ ꓘꓳ ꓔ ꓟ꓾ ꓣꓳ ꓠꓲꓹ ꓫꓵˍ ꓟ꓾ ꓒꓬꓱꓼ ꓠꓲꓹ ꓫꓵˍ ꓟ ꓮꓽ ꓟꓬꓹ ꓙꓳˍ ꓥꓳ꓿ ꓖꓳ ꓡꓱ ꓐꓯ ꓥ ꓟꓲ ꓣꓳ ꓓꓵꓽ ꓙꓽ ꓔ ꓟ ꓡꓰ ꓟꓽ ꓥ ꓥ ꓟꓲ ꓪꓴ-ꓢ ꓠꓬ ꓠꓲꓸ ꓐꓽ ꓕꓲ ꓚꓱꓹ ꓟꓳꓸ ꓖꓶ ꓡ ꓫꓵꓽ꓿ ꓪꓴ-ꓢ ꓠꓬ ꓠꓲꓸ ꓐꓽ ꓕꓲ ꓚꓱꓹ ꓗꓪ ꓙꓰ ꓝꓲꓸ ꓫꓵꓽ ꓦꓬꓼ ꓠꓬꓲ ꓣꓳ ꓔꓳꓹ ꓜꓳꓽ ꓗꓳꓸ ꓡ ꓥꓳ꓿ ꓟ-ꓡꓲ ꓐꓰ ꓬꓳ-ꓢꓯꓼ ꓡꓰ ꓐꓰ ꓬꓲ ꓪꓽ ꓬꓲꓼ ꓟꓬ ꓘꓳ ꓔ ꓟ ꓙꓳˍ ꓥ ꓟꓲ ꓪꓴ-ꓢ ꓠꓬ ꓬꓲ ꓪꓽ ꓔꓯ ꓟꓬꓱꓽ ꓕꓲ ꓟ ꓖꓶˍ ꓟ꓾ ꓙ ꓖꓴ ꓕꓲ ꓟ ꓟꓳꓸ ꓖꓶˍ ꓟ ꓡꓰ ꓐꓰ ꓣꓳ ꓤꓲ ꓗꓪ ꓕꓲ ꓖ ꓕꓲ ꓧꓪ ꓣꓳ ꓟꓽ ꓜꓽ ꓖꓶ ꓔ ꓟ꓾ ꓣꓳ ꓟꓽ ꓥꓳ ꓡꓳꓸ ꓔ ꓟ꓾ ꓣꓳ ꓕꓲ ꓧꓪ ꓡꓰ ꓬꓲꓼ ꓟꓬ ꓟꓽ ꓘꓳ ꓠꓬꓲ ꓔ ꓟ ꓟꓬꓱꓽ ꓗꓪ ꓙꓰ ꓪ ꓫꓵꓽ꓾ ꓖꓳ ꓗꓪ ꓙꓰ ꓢꓲ ꓠꓬꓲ ꓫꓬꓼ ꓕꓲ ꓪ ꓫꓵꓽ꓾ ꓕꓱ ꓡꓱ ꓫꓵꓽ ꓔꓳꓹ ꓜꓳꓽ ꓠ ꓗꓪ ꓡꓳ꓿ ꓣꓳ ꓬꓳꓸ ꓚꓬꓹ ꓟ ꓠꓬ ꓮꓸ ꓫꓵ ꓥ ꓡ ꓐꓰ ꓐꓯ ꓠꓬ ꓪꓴ-ꓢ ꓠꓬ ꓣꓳ ꓕꓯꓽ ꓢꓲ ꓗꓪ ꓪꓽ ꓠꓬꓲˍ ꓡꓳ ꓐꓯˍ ꓟ ꓟꓲꓽ ꓡꓰ ꓖꓶ ꓟꓽ ꓓ꓿ ꓪꓴ-ꓢ ꓠꓬ ꓣꓳ ꓔꓯ ꓜꓲꓻˍ ꓟ ꓡꓰ ꓖꓶˍ ꓡꓳ ꓐꓯˍ ꓟ ꓣꓳ ꓕꓽ ꓟꓲ ꓡꓰ꓿ ꓖꓳ ꓡꓱ ꓠꓬꓲ ꓣꓳ ꓓꓵꓽ ꓙꓽ ꓔ ꓟ ꓡꓰ ꓟꓽ ꓥ ꓥ ꓟꓲ ꓪꓴ-ꓢ ꓓꓵꓽ ꓙꓽ ꓔ ꓟ꓾ ꓪꓴ-ꓢ ꓙꓽ ꓖꓶ ꓔ ꓟ ꓙ ꓖꓴ ꓗꓪ ꓠꓴ ꓫꓱꓽ ꓔꓬ ꓕꓯ ꓑꓶꓸ ꓑꓶꓸ ꓡꓰ ꓫꓱꓽ ꓗꓳꓸ ꓙꓰ ꓪꓴ-ꓢ ꓔꓯ ꓙꓵꓻ꓿ ꓮ ꓡꓲ ꓐꓯ ꓠꓬ ꓕꓲ ꓗꓹ ꓕꓲ ꓧꓪ ꓠꓬ ꓣꓳ ꓠꓬ ꓣꓳ ꓓꓵꓽ ꓙꓽ ꓔ ꓟ ꓡꓰ ꓣꓳ ꓬꓰ ꓠꓲꓹ ꓫꓵˍ꓾ ꓣꓳ ꓥꓳ ꓡꓳꓸ ꓔ ꓟ ꓡꓰ ꓣꓳ ꓫꓬꓼ ꓕꓲ ꓠꓲꓹ ꓫꓵˍ ꓡꓳ꓿ ꓖꓳ ꓟ ꓟꓽ ꓒꓬꓱꓼ ꓡ ꓥꓳ ꓐꓯ ꓠꓬ ꓣꓳ ꓠꓬ ꓠꓲꓹ ꓟ ꓙꓬ ꓡꓰ ꓢꓲ ꓠꓬꓲ ꓮꓽ ꓙꓵ ꓔꓯ ꓡꓳ ꓒꓰ ꓗꓷ ꓠꓲꓹ ꓫꓵˍ ꓡꓳ꓿ ꓕꓱ ꓡꓱ ꓕꓽ ꓬꓰ ꓐꓰ ꓘꓵꓽ ꓢꓲ ꓟꓸ ꓦꓬꓼ ꓠꓬꓲ ꓗꓪ ꓣꓳ ꓔꓯ ꓐꓯ ꓟꓴ ꓖꓶ ꓡ ꓡꓳ꓿ ꓪꓴ-ꓢ ꓠꓬ ꓬꓲ ꓚꓱꓹ ꓣꓳ ꓔꓯ ꓟꓴ ꓖꓶ ꓡ ꓡꓳ꓿ ꓣꓳ ꓓꓵꓽ ꓙꓽ ꓔ ꓟ ꓠꓬ ꓕꓲ ꓗꓹ ꓕꓲ ꓧꓪ ꓣꓳ ꓔꓯ ꓐꓬ ꓡꓰ ꓝꓲˍ ꓟ ꓠꓻ ꓡꓰ ꓝꓲˍ ꓟ ꓙꓳˍ ꓡꓳ꓿ ꓖꓳ ꓡꓱ ꓐꓯ ꓠꓬ ꓪꓴ-ꓢ ꓙꓽ ꓖꓶ ꓔ ꓟ ꓠꓬ ꓮꓽ ꓘꓶꓸ ꓜꓲꓻˍ ꓟ ꓥ ꓡꓳ꓿ ꓪꓴ-ꓢ ꓠꓬ ꓬꓳ-ꓢꓯꓼ ꓐꓰ ꓟ-ꓣꓲ-ꓬ ꓔꓯ ꓙꓽ ꓖꓶ ꓔ ꓟ ꓡꓰ ꓐꓰ ꓣꓳ ꓔꓯ ꓥ ꓟꓲ ꓪꓴ-ꓢ ꓶꓻ ꓕꓲ ꓟ ꓖꓶ ꓔ ꓡꓳ꓿ ꓬꓲ ꓟꓬꓱꓽ ꓬꓰ ꓠꓹ ꓟ ꓬꓲ ꓶꓻ ꓓꓳ ꓫꓱꓹ ꓓꓳ ꓚ ꓠꓹ ꓟ ꓐꓱ ꓶ ꓣꓳ ꓔꓯ ꓠꓴ ꓮ ꓡꓲ ꓗꓪ ꓥ ꓟꓲ ꓠꓴ ꓟꓸ ꓒ ꓟꓸ ꓟ ꓟꓽ ꓥ ꓥ ꓟꓲ ꓠꓴ ꓔꓲ ꓒ ꓔꓲ ꓟ ꓟꓽ ꓥ ꓥ ꓟꓲ ꓪꓴ-ꓢ ꓟꓬꓱ ꓚ ꓠꓹ ꓟ ꓬꓲ ꓟꓬꓱ ꓓꓳ ꓫꓱꓹ ꓖꓶ ꓠꓹ ꓟ ꓬꓲ ꓡꓰ ꓠꓴ ꓔꓯ ꓘꓴꓻ ꓔ ꓟ ꓥ ꓡꓳ꓿ ꓖꓳ ꓡꓱ ꓠꓬꓲ ꓠꓴ ꓮ ꓡꓲ ꓗꓪ ꓮ ꓡꓲ ꓫꓵꓽ ꓤꓲ ꓗꓪ ꓔꓬ ꓥ ꓟꓲ ꓪꓴ-ꓢ ꓔꓯ ꓓꓳ ꓟꓳ꓿ ꓮ ꓡꓲ ꓫꓵꓽ ꓔꓳꓹ ꓜꓳꓽ ꓔꓬ ꓥ ꓟꓲ ꓪꓴ-ꓢ ꓔꓯ ꓫꓱꓸ ꓖꓶ꓿ ꓖꓳ ꓡꓱ ꓬꓰ ꓠꓬ ꓘꓵꓽ ꓢꓲ ꓟꓸ ꓣꓳ ꓛꓰ ꓠꓴ ꓟꓶˍ ꓥꓳ꓿ ꓘꓵꓽ ꓢꓲ ꓟꓸ ꓐꓯ ꓟ ꓠꓬ ꓪꓴ-ꓢ ꓠꓬ ꓟꓲ ꓠꓯ ꓞꓳ ꓤ ꓒꓬꓱꓼ ꓡꓺꓳ꓿ ꓲ-ꓟ-ꓠꓴ-ꓯ ꓐꓯ ꓟ ꓕꓲ ꓡꓰꓹꓼ ꓐꓰ ꓪꓴ-ꓢ ꓠꓬ ꓞꓳ ꓤ ꓐꓰ ꓕꓲ ꓡꓰꓹꓼ ꓔꓬ ꓐꓰ ꓐꓯ ꓟ ꓬꓲ ꓢꓲ ꓥ ꓡꓳ꓿ ꓠꓬꓲꓸ ꓠꓬꓲ ꓠꓴ ꓥꓪ ꓤꓲ ꓗꓪ ꓢꓲ ꓒꓽ ꓬꓰ-ꓢꓴ ꓔꓯ ꓘꓳ ꓣꓴ ꓐ ꓡ ꓡ꓿ ꓮ ꓡꓲ ꓫꓵꓽ ꓔꓳꓹ ꓜꓳꓽ ꓥ ꓟꓲ ꓢꓲ ꓒꓽ ꓬꓰ-ꓢꓴ ꓔꓯ ꓕꓽ ꓒꓲꓼ ꓬꓲ ꓝꓲ꓿ ꓮ ꓡꓲ ꓫꓵꓽ ꓫꓵꓽ ꓪꓴꓽ ꓔꓳꓹ ꓜꓳꓽ ꓡ ꓥ ꓟꓲ ꓠꓴ ꓙꓵꓻ ꓠꓲꓹ ꓔꓯ ꓕꓽ ꓟꓶꓽ ꓬꓰ ꓝꓲ꓿ ꓖꓳ ꓡꓱ ꓬꓰ ꓠꓬ ꓣꓳ ꓘꓵꓽ ꓢꓲ ꓟꓸ ꓬꓲ ꓢꓲ ꓥ ꓟ ꓢꓲ ꓒꓽ ꓬꓰ-ꓢꓴ ꓠꓬ ꓣꓳ ꓠꓲꓹ ꓟ ꓠꓯꓸ ꓗꓪ ꓔꓬ ꓡ ꓢꓲ ꓠꓬꓲ ꓮ ꓡꓲ ꓫꓵꓽ ꓔꓳꓹ ꓜꓳꓽ ꓡ ꓥ ꓟꓲ ꓣꓳ ꓠꓬ ꓑꓶꓸ ꓑꓶꓸ ꓡꓰ ꓪꓴ-ꓢ ꓔꓯ ꓙꓵꓻ ꓢꓲ ꓚꓲ ꓛꓬ ꓚꓳꓽ ꓚꓲ ꓛꓬ ꓝꓲ ꓟꓴꓽ ꓝꓲ ꓪꓴ-ꓢ ꓔꓯ ꓙꓵꓻ ꓢꓲ ꓠꓬꓲ ꓣꓳ ꓞꓳ ꓙꓳ ꓐ ꓡ ꓥꓳ ꓐꓰ ꓮꓽ ꓙꓵ ꓢꓴ ꓔꓯ ꓫꓬꓼ ꓖꓶ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿ ꓔꓯꓹ ꓚ ꓢꓲ ꓥ ꓟꓲ ꓒꓳ-ꓡꓳ ꓬꓰ ꓟꓲ ꓡꓲ ꓟꓬꓱ ꓓꓳꓽ ꓙꓳ ꓢꓴ ꓐꓴ ꓙꓴ ꓔꓯ ꓑꓯꓹ ꓟ ꓖꓴ ꓩꓴ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ USA ꓒꓴ ꓢ ꓒꓬꓼ ꓓꓰꓽ ꓣꓳ ꓢꓲ ꓠꓬꓲ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓢꓴ ꓠꓲꓽ ꓑꓳꓸ ꓗꓴꓷꓼ ꓗꓪ ꓐꓰ ꓠꓯ ꓞꓲꓼ ꓟꓸ ꓒ ꓓꓽ ꓓꓳꓽ ꓔ ꓣꓳ ꓪꓯꓼ ꓚ ꓟꓲꓽ ꓚꓱꓹ ꓔꓯ ꓚ ꓟꓸ ꓖꓶ ꓓꓴ ꓥꓳ꓿ ꓠꓲꓽ ꓑꓳꓸ ꓗꓴꓷꓼ ꓗꓪ ꓐꓰ ꓓꓳꓽ ꓔ ꓣꓳ ꓪꓯꓼ ꓠꓬ ꓬꓲ ꓚꓲ ꓛꓬ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓗꓷ ꓟ ꓠꓬ ꓕꓲ ꓢꓯꓹ ꓣꓳ ꓟꓽ ꓞꓲ ꓙꓳ ꓡꓰ ꓟ ꓥ ꓡꓳ꓿ ꓓꓳꓽ ꓔ ꓣꓳ ꓪꓯꓼ ꓠꓬ ꓑꓳꓸ ꓗꓴꓷꓼ ꓗꓪ ꓐꓰ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓢꓴ ꓠꓯ ꓞꓲꓼ ꓟꓸ ꓒ ꓓꓽ ꓕꓲ ꓣꓳ ꓥ ꓡꓳ꓿ ꓝꓮꓲ ꓬꓲ ꓡꓲꓽ ꓟꓲ ꓠꓯ ꓕꓯꓽ ꓢꓲ ꓗꓪ ꓘꓶꓻ ꓛꓲ ꓠꓲꓹ ꓫꓸ ꓟꓬ ꓫꓸ ꓓꓴ ꓟꓲꓽ ꓓꓽ ꓟ ꓕꓲ ꓫꓵꓽ ꓔꓯ ꓬꓰ ꓗꓷ ꓟ ꓟꓲꓽ ꓥ ꓡꓳ꓿ ꓕꓱ ꓟ ꓠꓬ ꓟꓬ ꓢꓶꓽ ꓟꓽ ꓟꓳꓻ ꓟ ꓠꓻ ꓫꓵꓽ ꓥ ꓡꓳ꓿ ꓞꓳ ꓤ ꓟꓬ ꓢꓶꓽ ꓠꓬ ꓞꓲ ꓟꓳꓽ ꓡ ꓟ ꓙꓵꓹ ꓕꓯ ꓟꓽ ꓟꓳꓻ ꓗꓷ ꓡꓰ ꓟ ꓟꓲꓽ ꓥ ꓡꓳ꓿ ꓞꓲ ꓪꓴꓽ ꓡ ꓟ ꓪꓴꓸ ꓠꓬꓲ ꓟꓬ ꓢꓶꓽ ꓡꓳꓸ ꓟꓽ ꓟꓳꓻ ꓗꓷ ꓡꓰ ꓟ ꓠꓬ ꓟꓲ ꓠꓯ ꓡꓽ ꓞꓳ ꓮꓽ ꓟꓬꓹ ꓛꓲ ꓔꓬ ꓟ ꓟꓲꓽ ꓥ ꓡꓳ꓿ ꓕꓱ ꓡꓱ ꓗꓷ ꓡꓰ ꓟ ꓠꓬ ꓞꓲ ꓛꓳꓼ ꓞꓲ ꓘꓳꓼ ꓗꓪ ꓐꓰ ꓛꓳꓼ ꓞꓲ ꓥꓪ ꓘꓳꓼ ꓕꓯꓽ ꓢꓲ ꓙꓳ ꓡꓰ ꓢꓴ ꓐꓴ ꓞꓳ ꓟꓳꓽ ꓐꓴ ꓮꓽ ꓟꓬꓹ ꓛꓲ ꓟꓬ ꓢꓶꓽ ꓟꓽ ꓟꓳꓻ ꓗꓷ ꓡꓰ ꓟ ꓔꓯ ꓔꓳꓹ ꓜꓳꓽ ꓡꓰ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓡꓳꓸ ꓟꓽ ꓟꓳꓻ ꓢꓴ ꓡꓽ ꓞꓳ ꓮꓽ ꓙꓵ ꓟꓬ ꓢꓶꓽ ꓠꓬ ꓠꓯ ꓞꓲꓹ ꓗꓷ ꓡꓰ ꓟ ꓟꓲꓽ ꓥ ꓡꓳ꓿ ꓕꓱ ꓡꓱ ꓐꓰ ꓣꓳ ꓟꓬ ꓢꓶꓽ ꓠꓬ ꓕꓲ ꓠꓬꓲ ꓡꓰ ꓕꓲ ꓠꓬꓲ ꓡꓳꓸ ꓟꓽ ꓟꓳꓻ ꓗꓷ ꓡꓰ ꓢꓲ ꓠꓬꓲ ꓟꓬ ꓢꓶꓽ ꓥ ꓟꓲꓽ ꓐꓬ ꓡꓰ ꓗꓴ ꓟ ꓟꓲꓽ ꓥ ꓡꓳ꓿ ꓟꓲ ꓠꓯ ꓡꓽ ꓞꓳ ꓮꓽ ꓟꓬꓹ ꓠꓬ ꓬꓲꓻ ꓙꓬ ꓔꓯ ꓮꓽ ꓟꓬꓹ ꓟꓽ ꓓꓳ ꓝꓮꓲ ꓤ ꓖꓴ ꓔꓯ ꓮꓽ ꓟꓬꓹ ꓟꓽ ꓫꓱꓽ ꓕꓱ ꓡꓱ ꓗꓷ ꓡꓰ ꓟ ꓠꓬ ꓟꓬ ꓢꓶꓽ ꓟꓽ ꓟꓳꓻ ꓗꓷ ꓡꓰ ꓟ ꓪꓴꓸ ꓠꓬꓲ ꓥ ꓡꓳ꓿ ꓮꓸ ꓫꓵ ꓑꓶꓸ ꓓꓴ ꓥ ꓐꓯ ꓠꓬ ꓟꓬ ꓢꓶꓽ ꓟꓽ ꓟꓳꓻ ꓗꓷ ꓡꓰ ꓟ ꓪꓴꓸ ꓠꓬꓲ ꓥ ꓡꓳ꓿ ꓡꓽ ꓞꓳ ꓕꓲ ꓣꓳ ꓡꓰ ꓫꓸ ꓕꓱ ꓔ ꓟ ꓠꓬ ꓬꓲ ꓠꓬ ꓟꓬ ꓢꓶꓽ ꓟꓽ ꓟꓳꓻ ꓟ ꓠꓬ ꓞꓲ ꓘꓳꓼ ꓕꓯꓽ ꓢꓲ ꓙꓳ ꓡꓰ ꓟ ꓥ ꓡꓳ꓿ ꓠꓲꓽ ꓑꓳꓸ ꓗꓴꓷꓼ ꓗꓪ ꓔꓬ ꓟ ꓑ ꓫꓬꓼ ꓟꓬ ꓠꓬ ꓫꓸ ꓢꓴ ꓟꓶꓽ ꓢꓴ ꓐꓴ ꓥ ꓟ ꓪꓴꓸ ꓠꓬꓲ ꓟꓬ ꓢꓶꓽ ꓘꓶꓽ ꓠꓹ ꓟ ꓐꓱ ꓶ ꓒꓴ ꓥ ꓟꓲ ꓟꓽ ꓙꓳ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓓꓳꓽ ꓔ ꓣꓳ ꓪꓯꓼ ꓠꓬ ꓟꓬ ꓢꓶꓽ ꓘꓶꓽ ꓖꓶ ꓟ ꓟꓲꓽ ꓔꓯ ꓬꓲ ꓔꓴ ꓔꓴ ꓡ ꓟ ꓟꓲꓽ ꓥ ꓡꓳ꓿ ꓟꓬ ꓢꓶꓽ ꓟꓽ ꓟꓳꓻ ꓢꓴ ꓐꓴ ꓟꓬ ꓢꓶꓽ ꓘꓶꓽ ꓠꓹ ꓟ ꓐꓱ ꓶ ꓠꓯ ꓞꓲ ꓦꓲ ꓗꓪ ꓙꓰ ꓟ ꓙꓵꓹ ꓕꓯ USA ꓒꓴ ꓓꓳ ꓡ ꓠꓬꓲꓽ ꓦ ꓒꓯꓼ ꓡꓳ ꓟꓲꓽ ꓒꓴ ꓛꓳꓼ ꓢꓯꓹ ꓕꓯꓽ ꓢꓲ ꓙꓳ ꓡꓰ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓠꓲꓽ ꓑꓳꓸ ꓗꓴꓷꓼ ꓗꓪ ꓔꓬ ꓟ ꓞꓲ ꓪꓴꓽ ꓡꓰ ꓢꓴ ꓞꓲ ꓟꓳꓽ ꓡꓰ ꓢꓴ ꓮꓽ ꓟꓬꓹ ꓠꓬ ꓟꓬ ꓢꓶꓽ ꓟꓽ ꓟꓳꓻ ꓗꓷ ꓡꓰ ꓢꓴ ꓐꓴ ꓟꓬ ꓢꓶꓽ ꓘꓶꓽ ꓖꓶ ꓠꓹ ꓟ ꓬꓲ ꓡꓲꓽ ꓟꓲꓽ ꓬꓰ ꓢꓲ ꓠꓬꓲ ꓬꓲ ꓡꓲꓽ ꓟꓲꓽ ꓬꓰ ꓗꓷ ꓟ ꓠꓬ USA ꓒꓴ ꓢ ꓒꓯꓹ ꓡꓰ ꓖꓴ ꓡꓰ ꓟ ꓟꓲꓽ ꓥ ꓡꓳ꓿ ꓟꓬ ꓢꓶꓽ ꓟꓽ ꓟꓳꓻ ꓢꓴ ꓐꓴ ꓔꓯ ꓟꓴꓽ ꓗꓴꓸ ꓓꓴ ꓓꓴ ꓗꓪ ꓗꓪ ꓟꓬ ꓢꓶꓽ ꓘꓶꓽ ꓖꓶˍ ꓟ ꓔꓯ ꓬꓲ ꓡꓲꓽ ꓬꓰ ꓗꓷ ꓟ ꓟꓲꓽ ꓥ ꓡꓳ꓿ ꓫꓸ ꓢꓴ ꓟꓶꓽ ꓢꓴ ꓐꓴ ꓑ ꓫꓬꓼ ꓟꓬꓹ ꓔꓯ ꓠꓬ ꓬꓲ ꓒꓵꓽ ꓟꓽ ꓣꓱꓽˍ ꓟ ꓟꓲꓽ ꓥ ꓡꓳ꓿ ꓓꓳꓽ ꓔ ꓣꓳ ꓬꓯꓼ ꓠꓬ ꓥꓪ ꓙꓲˍ ꓟ ꓠꓬ ꓠꓲꓹ ꓑꓳꓸ ꓗꓴꓷꓼ ꓗꓪ ꓕꓱ ꓡꓱ ꓫꓵꓽ ꓟꓲꓽ ꓔꓯ ꓬꓰ ꓐ ꓡ ꓠꓬ ꓟꓴꓽ ꓗꓴꓸ ꓓꓴ ꓓꓴ ꓗꓪ ꓥ ꓟꓲ ꓕꓱ ꓡꓱ ꓫꓵꓽ ꓟꓲꓽ ꓔꓯ ꓬꓰ ꓐ ꓡ ꓡꓳ ꓐꓰ ꓬꓲ ꓡꓲꓽ ꓫꓸ ꓕꓱ ꓔ ꓡꓳ꓿ ꓓꓳꓽ ꓔ ꓣꓳ ꓬꓯꓼ ꓠꓬ ꓡꓳ ꓒꓱ ꓗꓪ ꓐꓰ ꓶꓼ ꓙ ꓗꓪ ꓔꓬ ꓟ ꓞꓳ ꓘꓹ ꓗꓪ ꓙꓰ ꓢꓲ ꓠꓬꓲ ꓦꓲ ꓒ ꓕꓲ ꓦꓲ ꓔꓯ ꓥꓪ ꓢꓲ ꓠꓬꓲ ꓬꓲ ꓡꓲꓽ ꓟꓬ ꓢꓶꓽ ꓘꓶꓽ ꓠꓹ ꓟ ꓐꓱ ꓶ ꓠꓯ ꓞꓲꓼ ꓦꓲ ꓫꓬꓹ ꓗꓷ ꓟ ꓟꓲꓽ ꓥ ꓡꓳ꓿ ꓕꓱ ꓡꓱ ꓐꓰ ꓬꓲ ꓡꓲꓽ ꓠ ꓫꓬꓹ ꓖꓶˍ ꓟ ꓗꓪ ꓠ ꓫꓬꓹ ꓡ ꓢꓴ ꓑ ꓫꓬꓼ ꓐꓴ ꓠꓬ ꓔꓴ ꓔꓴ ꓟꓶ ꓟꓶ ꓡ ꓢꓲ ꓠꓬꓲ ꓕꓲ ꓠꓬꓲ ꓕꓲ ꓠꓬꓲ ꓠ ꓫꓬꓹ ꓡ ꓟ ꓟꓲꓽ ꓥ ꓡꓳ꓿ ꓕꓱ ꓗꓪ ꓠ ꓫꓬꓹ ꓡ ꓢꓴ ꓡ ꓞꓳ ꓮꓽ ꓟꓬꓹ ꓠꓬ ꓞꓳ ꓫꓸ ꓐꓴ ꓥ ꓢꓲ ꓠꓬꓲ ꓟꓬ ꓢꓶꓽ ꓟꓽ ꓟꓳꓻ ꓢꓴ ꓐꓴˍ ꓟꓲꓽ ꓥ ꓡꓳ꓿ ꓕꓱ ꓡ ꓞꓳ ꓮꓽ ꓟꓬꓹ ꓠꓬ ꓗꓳꓸ ꓗꓷ ꓟ ꓙꓵꓹ ꓕꓯ ꓠꓯ ꓞꓲꓼ ꓟꓸ ꓒ ꓓꓽ ꓐꓴ ꓡꓰ ꓠ ꓫꓬꓹ ꓖꓶˍ ꓟ ꓔꓯ ꓟꓽ ꓘꓳ ꓣꓳ ꓪ ꓢꓴ ꓐꓴ ꓥ ꓡꓳ꓿ ꓕꓱ ꓟꓬ ꓢꓶꓽ ꓘꓶꓽ ꓖꓶˍ ꓟ ꓬꓲ ꓙꓵꓻ ꓟꓶ ꓫꓸ ꓟ ꓠꓬ ꓥꓪꓽ ꓟꓲ ꓠꓲꓹ ꓮꓽ ꓡꓲꓽ ꓟꓶ ꓫꓸ ꓟ ꓟꓲꓽ ꓥ ꓡꓳ꓿ ꓡꓱ ꓐꓰ ꓞꓳ ꓫꓸ ꓟꓬꓹ ꓔꓯ ꓟꓬ ꓢꓶꓽ ꓘꓶꓽ ꓖꓶ ꓢꓲ ꓠꓬꓲ ꓬꓲ ꓪꓽ ꓥꓳ ꓡꓳꓸ ꓓꓴ ꓥ ꓟ ꓟꓬ ꓢꓶꓽ ꓔꓯ ꓝꓮꓲ ꓕꓲ ꓧꓪ ꓟꓳꓻ ꓡꓳꓸ ꓟꓳꓻ ꓪ ꓢꓲ ꓠꓬꓲ ꓬꓲ ꓪꓽ ꓠꓬ ꓘꓶꓻ ꓛꓲ ꓗꓹ ꓛꓲ ꓡꓰˍ ꓟ ꓟꓲꓽ ꓥ ꓡꓳ꓿ ꓠ ꓫꓬꓹ ꓡ ꓢꓴ ꓞꓳ ꓠ ꓕꓲ ꓣꓳ ꓡꓰ ꓫꓸ ꓕꓱ ꓔ ꓟ ꓠꓬ ꓥꓪ ꓟꓬ ꓢꓶꓽ ꓡꓳꓸ ꓟꓳꓻ ꓪ ꓟ ꓪꓴꓸ ꓠꓬꓲ ꓥꓪ ꓠꓬ ꓘꓶꓻ ꓛꓲ ꓗꓹ ꓛꓲˍ ꓟ ꓡꓰ ꓟꓽ ꓞꓲ ꓠꓬꓲ ꓟꓳꓻ ꓓꓴ ꓔꓯ ꓥ ꓟꓲ ꓝꓮꓲ ꓕꓲ ꓧꓪ ꓡꓳꓸ ꓟꓳꓻ ꓪ ꓡꓳ ꓐꓰ ꓬꓲ ꓡꓲꓽ ꓫꓸ ꓕꓱ ꓔ ꓟ ꓟꓲꓽ ꓥ ꓡꓳ꓿ ꓓꓳꓽ ꓔ ꓣꓳ ꓬꓯꓼ ꓠꓬ ꓠ ꓫꓬꓹ ꓖꓶ ꓢꓲ ꓠꓬꓲ ꓠꓬꓹ ꓖꓴ ꓗꓪ ꓔꓬ ꓟ ꓙꓵꓹ ꓕꓯ ꓬꓲ ꓡꓲꓽ ꓓꓴꓽ ꓙꓽ ꓗꓷ ꓟ ꓠꓬ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓡꓳꓸ ꓟꓳꓻ ꓪ ꓠꓹ ꓟ ꓐꓱ ꓶ ꓫꓬꓹ ꓖꓶ ꓗꓷ ꓟ ꓠꓬ ꓮꓽ ꓘꓶꓸ ꓛꓲ ꓠꓲꓹ ꓟ ꓗꓪ ꓗꓹ ꓛꓲˍ ꓟ ꓡꓰ ꓟꓽ ꓞꓲ ꓬꓲ ꓠꓬ ꓥꓳ ꓡꓳꓸ ꓓꓴ ꓟꓽ ꓙꓳ ꓢꓴ ꓐꓴ ꓔꓯ ꓝꓮꓲ ꓕꓲ ꓧꓪ ꓠꓬꓲ ꓟꓳꓻ ꓓꓴ ꓔꓯ ꓡꓳꓸ ꓟꓳꓻ ꓠꓹ ꓟ ꓐꓱ ꓶ ꓫꓬꓹ ꓖꓶˍ ꓟ ꓪꓴꓸ ꓠꓬꓲ ꓮꓽ ꓘꓶꓸ ꓛꓲ ꓠꓲꓹ ꓘꓪ ꓫꓸ ꓡꓳ ꓐꓰ ꓫꓸ ꓕꓱ ꓔ ꓟ ꓟꓲꓽ ꓥ ꓡꓳ꓿ ꓟꓬ ꓢꓶꓽ ꓘꓶꓽ ꓖꓶˍ ꓟ ꓬꓲ ꓙꓵꓻ ꓟꓶ ꓫꓸ ꓟ ꓠꓬ ꓥꓪ ꓟꓲ ꓠꓲꓹ ꓡꓰ ꓟꓶ ꓫꓸ ꓟ ꓟꓲꓽ ꓥ ꓡꓳ꓿ ꓕꓱ ꓡꓱ ꓐꓰ ꓟꓶ ꓫꓵ ꓫꓵ ꓟꓬ ꓢꓶꓽ ꓟꓽ ꓟꓳꓻ ꓢꓴ ꓐꓴ ꓔꓯ USA ꓒꓴ ꓢ ꓒꓬꓹ ꓓꓰꓽ ꓣꓴ ꓢꓲ ꓠꓬꓲ ꓠ ꓫꓬꓹ ꓖꓶˍ ꓟ ꓟꓲꓽ ꓥ ꓡꓳ꓿ ꓓꓳꓽ ꓔ ꓣꓳ ꓬꓯꓼ ꓠꓬ ꓠꓴ ꓪꓽ ꓠꓬ ꓬꓲ ꓪꓽ ꓗꓹ ꓛꓲˍ ꓟ ꓔꓯ ꓒꓴ ꓟꓬ ꓗꓪ ꓡꓳꓸ ꓟꓳꓻ ꓓꓻˍ ꓟ ꓡꓰ ꓐꓰ ꓬꓲ ꓪꓽ ꓠꓬ ꓡ ꓠꓹ ꓟ ꓜꓶꓻ ꓗꓪ ꓙ ꓫꓱꓽ ꓠꓹ ꓟ ꓐꓱ ꓶ ꓢꓯꓼ ꓪꓽ ꓪ ꓢꓴ ꓒꓬꓱꓼ ꓡ ꓟ ꓟꓲꓽ ꓥ ꓡꓳ ꓐꓰ ꓐꓯ ꓗꓷ ꓟ ꓟꓲꓽ ꓥ ꓡꓳ꓿ ꓓꓳꓽ ꓔ ꓣꓳ ꓬꓯꓼ ꓠꓬ ꓟꓴꓽ ꓗꓴꓸ ꓓꓴ ꓓꓴ ꓗꓪ ꓙꓰ ꓢꓲ ꓠꓬꓲ ꓟꓬ ꓢꓶꓽ ꓘꓶꓽ ꓖꓶˍ ꓟ ꓗꓴꓷꓼ ꓠꓬ ꓧꓶꓽ ꓗꓴꓷꓼ꓾ ꓠꓲꓽ ꓑꓳꓸ ꓗꓴꓷꓼ꓾ ꓲ-ꓓꓲ-ꓬ ꓗꓴꓷꓼ ꓐꓰ ꓖꓴ ꓟꓶ ꓗꓳ-ꓡꓲ-ꓬ ꓗꓴꓷꓼ ꓐꓰ ꓠꓱꓸ ꓐꓯꓼ ꓫꓸ ꓢꓴ ꓟꓶꓽ ꓢꓴ ꓗꓴꓷꓼ ꓟꓬꓹ ꓗꓪ ꓥ ꓟꓲ ꓟꓬ ꓢꓶꓽ ꓘꓶꓽ ꓖꓶˍ ꓟ ꓟꓲꓽ ꓔꓯ ꓬꓰ ꓗꓷ ꓟ ꓟꓲꓽ ꓥ ꓡꓳ꓿ ꓓꓳꓽ ꓔ ꓣꓳ ꓬꓯꓼ ꓬꓲ ꓕꓲ ꓣꓳˍ ꓡꓰ ꓟꓬ ꓢꓶꓽ ꓘꓶꓽ ꓖꓶ ꓢꓴ ꓡ ꓞꓳ ꓠꓬ ꓕꓲ ꓢꓯꓹ ꓣꓳ ꓟꓽ ꓞꓲ ꓙꓳ ꓡꓰˍ ꓟ ꓟꓲꓽ ꓥ ꓡꓳ꓿ ꓬꓲ ꓠꓬ ꓟꓲ ꓠꓯ ꓗꓪ ꓓꓽ ꓪꓴꓸ ꓕꓲ ꓣꓳ ꓟ ꓫꓸ ꓢꓴ ꓟꓶꓽ ꓢꓴ ꓐꓴ ꓔꓯ ꓟꓬ ꓢꓶꓽ ꓘꓶꓽ ꓖꓶˍ ꓕꓯ ꓬꓲ ꓒꓴꓽ ꓟꓽ ꓣꓳ ꓢꓴ ꓟꓸ ꓒ ꓓꓽ ꓕꓲ ꓣꓳˍ ꓟꓲꓽ ꓥ ꓡꓳ꓿ ꓓꓳꓽ ꓔ ꓣꓳ ꓬꓯꓼ ꓫꓸ ꓕꓱ ꓔ ꓟ ꓠꓬ ꓬꓲ ꓠꓬꓲ ꓟ ꓥ ꓟ ꓬꓰ ꓡ ꓟꓲ ꓔ ꓢꓴ ꓕꓲ ꓣꓳ ꓠꓬ ꓬꓲ ꓞꓲꓼ ꓞꓲ ꓥꓪꓽ ꓘꓳꓼ ꓙꓳˍ ꓕꓯ ꓫꓵꓻ ꓡꓰˍ ꓟ ꓟꓲꓽ ꓥ ꓡꓳ꓿ ꓬꓲ ꓠꓬꓲ ꓓꓴꓽ ꓙꓽˍ ꓟ ꓠꓬ ꓕꓱ ꓫꓵꓻ ꓡꓰˍ ꓟ ꓠꓬ ꓠꓯ ꓞꓲꓼ ꓫꓬꓹ ꓠꓹ ꓟ ꓐꓱ ꓶ ꓬꓲ ꓙꓵꓻ ꓟꓽ ꓟꓽ ꓡꓳꓼˍ ꓟ ꓡꓰ ꓟꓽ ꓞꓲ ꓠꓯ ꓞꓲꓼ ꓕꓴ ꓠꓯ ꓞꓲꓼ ꓗꓸ ꓔ ꓕꓯ ꓥ ꓟꓲ ꓟꓽ ꓙꓲˍ ꓟ ꓔꓯ ꓕꓴ ꓪ ꓡꓰˍ ꓟ ꓪꓴꓸ ꓪꓴꓸ ꓠꓬꓲ ꓛꓲ ꓡꓰˍ ꓟ ꓥ ꓡꓳ ꓐꓰ ꓓꓴꓽ ꓙꓽ ꓗꓷˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓫꓸ ꓢꓴ ꓟꓶꓽ ꓢꓴ ꓐꓴ ꓔꓳꓹ ꓜꓳꓽ ꓔꓬ ꓟ ꓠꓲꓹ ꓫꓸ ꓟꓬ ꓫꓸ ꓓꓴ ꓔꓯ ꓬꓲ ꓡꓲꓽ ꓐ ꓡ ꓟ ꓕꓲ ꓒꓳꓹ ꓗꓪ ꓐꓰ ꓬꓲꓼ ꓙ ꓔꓳꓹ ꓙ ꓓꓴ ꓥꓳ ꓐꓰ ꓤ ꓟꓶ ꓞꓰꓹ ꓗꓷ ꓢꓲ ꓠꓬꓲ ꓕꓱ ꓡꓱ ꓐꓰ ꓟꓬ ꓢꓶꓽ ꓘꓶꓽ ꓖꓶˍ ꓕꓯ ꓬꓲ ꓒꓴꓽ ꓟꓽ ꓣꓳ ꓣꓳ ꓟꓬ ꓢꓶꓽ ꓘꓶꓽ ꓖꓶˍ ꓟ ꓟꓲꓽ ꓔꓯ ꓬꓲ ꓔꓴˍ ꓟ ꓥ ꓡꓳ ꓐꓰ ꓬꓲ ꓡꓲꓽ ꓫꓸ ꓕꓱ ꓔ ꓟ ꓟꓲꓽ ꓥ ꓡꓳ꓿ ꓓꓳꓽ ꓔ ꓣꓳ ꓠꓬ ꓟꓲ ꓠꓯ ꓗꓪ ꓡ ꓞꓳ ꓟꓬ ꓮꓽ ꓘꓶꓸ ꓛꓲ ꓠꓲꓹ ꓠꓴ ꓢꓴ ꓝꓮꓲ ꓫꓸ ꓢꓴ ꓟꓶꓽ ꓢꓴ ꓐꓴ ꓔꓯ ꓫꓱꓸ ꓤ ꓢꓴ ꓙꓽ ꓗꓳ ꓠꓲꓹ ꓐꓲ ꓞꓹ ꓢꓴ ꓐꓰ ꓟꓲ ꓓꓳꓽ ꓖꓶˍ ꓟ ꓟꓲꓽ ꓥ ꓡꓳ꓿ ꓕꓱ ꓡꓱ ꓫꓵꓽ ꓢꓯꓸ ꓐꓬꓱꓽ ꓮꓽ ꓟꓬꓹ ꓔꓯ ꓬꓰ ꓐ ꓡ ꓠꓹ ꓟ ꓐꓱ RVA ꓩꓰ-ꓢꓲ-ꓐꓴ꓾ ꓬꓴ-ꓚꓴ꓾ ꓲ-ꓢ-ꓔ-ꓖ-ꓣ꓾ ꓕꓱ-ꓔ ꓗꓪ ꓥ ꓟꓲ ꓡꓯꓼ ꓫꓬꓹ ꓗꓳ ꓟꓯꓸ ꓮꓽ ꓟꓬꓹ ꓛꓲ ꓶꓼ ꓓꓴ ꓬꓰ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓴ ꓪ꓿ꓗꓳꓸ ꓡꓯꓸ ꓟ ꓦꓬꓼ ꓠꓬꓲ ꓔꓯ ꓓꓴꓽ ꓙꓽ ꓢꓪꓽ ꓠꓬꓲ ꓕꓯ ꓪꓴ-ꓢ ꓖꓶ ꓡ ꓟ ꓶꓼ ꓤ ꓫꓱꓽ ꓤ ꓵ ꓖꓴ ꓡꓲ ꓟꓽ ꓓ꓿ ꓠꓬꓲꓸ ꓠꓬꓲ ꓮꓸ ꓫꓵ ꓤ ꓢ ꓖꓶ ꓮꓸ ꓫꓵ ꓓꓳ ꓙꓽ ꓫꓸ ꓟꓲ ꓟꓽ ꓛꓵ ꓢꓲ ꓒꓽ ꓡꓲ ꓐꓬ ꓡꓳ꓿ ꓪꓽ ꓜꓲ ꓠꓯ ꓗꓪ ꓙꓽ ꓫꓸ ꓓꓴ ꓟꓽ ꓓꓳ ꓠꓬꓲꓸ ꓠꓬꓲ ꓢ ꓖꓶ ꓓꓵ ꓢꓲ ꓒꓽ ꓡꓳ ꓡꓰ ꓙꓽ ꓖꓶ ꓔ ꓠꓬꓲ ꓫꓸ ꓟꓳ ꓔꓬ ꓥꓳ꓿ ꓗꓳꓸ ꓡꓯꓸ ꓟ ꓦꓬꓼ ꓠꓬꓲ ꓗꓪ ꓤ ꓓꓴ ꓓꓳ ꓓꓴˍ ꓟꓲ ꓪꓴ-ꓢ ꓓꓵ ꓡ ꓠꓬꓲ ꓮꓽ ꓙꓵ ꓐꓲ ꓜꓲ ꓡꓲ ꓗꓪ ꓛꓲ ꓥꓳ꓿ ꓠꓬꓲꓸ ꓠꓬꓲ ꓮꓸ ꓫꓵ ꓤ ꓢ ꓖꓶ ꓮꓸ ꓫꓵ ꓓꓳ ꓙꓽ ꓫꓸ ꓟꓲ ꓟꓽ ꓛꓵ ꓢꓲ ꓒꓽ ꓡꓲ ꓐꓬ ꓡꓳ꓿ ꓪꓽ ꓜꓲ ꓠꓯ ꓗꓪ ꓙꓽ ꓫꓸ ꓓꓴ ꓟꓽ ꓓꓳ ꓠꓬꓲꓸ ꓠꓬꓲ ꓢ ꓖꓶ ꓓꓵ ꓟꓳ ꓔꓬ ꓥꓳ꓿ ꓕꓱ ꓕꓲ ꓑ ꓗꓪ ꓥ ꓟꓲ ꓢꓲ-ꓢꓲ-ꓡꓲ-ꓬ ꓗꓴ ꓢꓲ ꓟꓲ ꓡꓲ ꓐꓯ ꓟ ꓖꓶ ꓩꓴ ꓡ ꓟ ꓧꓪ ꓗꓴꓸ ꓓꓵ ꓔꓬ ꓢ ꓓꓴ ꓙꓳ ꓔꓯ ꓚ ꓢꓲ ꓠ ꓠꓹ ꓓꓴ ꓬꓲ ꓡꓯ꓿ ꓮꓽ ꓙꓵ ꓔꓯ ꓧꓪ ꓧꓪ ꓕꓲ ꓠꓽ ꓡꓰ ꓕꓲ ꓠꓽ ꓧꓪ ꓗꓴꓸ ꓓꓵ ꓔꓬ ꓢ ꓓꓴ ꓙꓳ ꓔꓯ ꓐꓯ ꓟ ꓖꓶ ꓔꓬ ꓟ ꓙꓵꓽ ꓗꓪ ꓐꓰ ꓠꓬꓲꓸ ꓠꓬꓲ ꓗꓪ ꓠꓬ ꓧꓪ ꓗꓴꓸ ꓓꓵ ꓐꓱ ꓶ ꓜꓲ ꓖꓴ ꓙꓳˍ ꓟ ꓮ ꓡꓴ ꓫꓬ ꓛꓲ ꓥ ꓠꓬ ꓮ ꓡꓴ ꓞꓲ ꓕꓴ ꓜꓲ ꓖꓴ ꓙꓳˍ ꓟ ꓙꓳ ꓔꓯ ꓐꓯ ꓟ ꓖꓶ ꓩꓴ ꓡ ꓥꓳ꓿ ꓮ ꓟꓶ ꓕꓱ ꓗꓪ ꓟꓳꓻ ꓪ ꓟ ꓧꓳꓽ ꓒꓬꓽ ꓔꓯ ꓠꓬ ꓕꓲ ꓗ ꓡꓰ ꓕꓲ ꓗ ꓬꓲꓻ ꓟꓬꓱꓽ ꓘꓴˍ ꓟ ꓟꓽ ꓫꓱꓸ ꓡꓯꓽ ꓘꓳ ꓟ ꓟꓬꓱꓽ ꓙꓳˍ ꓥꓳ꓿ ꓮ ꓟꓶ ꓥꓪ ꓣꓱꓽ ꓔꓬ ꓟ ꓮ ꓡꓴ ꓫꓬ ꓛꓲ ꓐꓰ ꓘꓴˍ ꓟ ꓬꓲꓻ ꓟꓬꓱꓽ ꓔꓯ ꓠꓬ ꓐꓶꓽ ꓬꓲꓻ ꓗꓴꓷꓼ ꓫꓴ ꓗꓪ ꓟ ꓡꓲ ꓢꓴ ꓫꓵꓽ ꓐꓴ ꓘꓴꓻ ꓔꓬ ꓟ ꓬꓲꓻ ꓟꓬꓱꓽ ꓥ ꓡꓳ꓿ ꓮ ꓡꓴ ꓫꓬ ꓛꓲ ꓔꓯ ꓠꓬ ꓬꓲ-ꓫꓬ ꓗꓴꓷꓼ ꓐꓴ ꓗꓪ ꓔꓶ ꓢꓲ ꓠꓬꓲ ꓚ ꓔꓬ ꓟ ꓪꓳꓽ ꓒꓬꓽ ꓕꓲ ꓙꓰ ꓥꓳ꓿ ꓟꓬ ꓟꓸ ꓗꓴꓷꓼ ꓗꓪ ꓠꓬ ꓮ ꓡꓴ ꓫꓬ ꓛꓲ ꓔꓯ ꓡꓯꓸ ꓓꓻ ꓕꓯ ꓚ ꓙꓽ ꓞꓴ ꓙꓽ ꓡꓱꓸ ꓙꓽ ꓟ ꓥ ꓢꓲ ꓠꓬꓲ ꓬꓲ ꓢꓶꓽ ꓟꓳꓽ ꓡ ꓠꓬ ꓮ ꓡꓴ ꓞꓹ ꓞꓲ ꓖꓳ ꓓꓱ ꓞꓲ ꓓꓴ ꓕꓱ ꓡꓱ ꓬꓰˍ ꓟ ꓥ ꓡꓳ꓿ ꓬꓲ ꓢꓶꓽ ꓕꓱ ꓟ ꓗꓪ ꓘꓹ-ꓐꓳ-ꓦꓲ-ꓓꓣꓲ ꓐꓰ ꓪꓲ-ꓔ-ꓟꓲ A ꓡꓰ ꓟꓽ ꓞꓲ꓾ ꓑꓳ-ꓔ-ꓢꓲ-ꓬ꓾ ꓟꓯꓼ-ꓠꓲ-ꓢꓲ꓾ ꓗꓳ ꓑ꓾ ꓪꓲ-ꓔ-ꓟꓲ B6꓾ ꓪꓲ-ꓔ-ꓟꓲ C ꓐꓴ ꓥ ꓟꓲ ꓔꓯꓹ ꓟ ꓥ ꓡꓳ꓿ ꓮꓸ-ꓔꓲ-ꓮꓸ-ꓢꓲ-ꓓꓯ ꓐꓴ ꓪꓲ-ꓔ-ꓟꓲ ꓪꓳꓽ ꓒꓬꓽ ꓬꓲ ꓢꓯꓼ ꓐꓰ ꓬꓲ ꓞꓶ ꓢꓯꓼ꓾ ꓟꓲ-ꓠꓷ-ꓣꓷ ꓢꓯꓼ ꓐꓴ ꓓꓵꓽˍ ꓟ ꓮ ꓡꓴ ꓫꓬ ꓛꓲ ꓠꓬ ꓮꓽ ꓟꓬꓹ ꓚꓱꓹ ꓗꓪ ꓣꓱꓽ ꓐ ꓡ ꓡꓳ ꓐꓰ ꓢꓲ ꓪꓽ ꓡꓳ꓿ ꓧꓪꓽ ꓗꓴꓸ ꓞꓲ ꓗꓪ ꓪꓴꓸ ꓟ ꓔꓯ ꓓꓻ ꓡꓰ ꓝꓲ ꓠꓹ ꓟ ꓐꓱ ꓶ꓾ ꓧꓪꓽ ꓗꓴꓸ ꓞꓲ ꓗꓪ ꓙꓳˍ ꓟ ꓬꓲ ꓓꓳꓼ ꓣꓴ ꓓꓳ ꓠꓹ ꓟ ꓐꓱ ꓶ꓾ ꓮ ꓡꓴ ꓫꓬ ꓛꓲ ꓬꓲ ꓧꓶꓽ ꓔꓯ ꓒꓬꓱꓽ ꓟꓬ ꓟꓲ ꓓꓴ ꓗꓪ꓾ ꓒꓬꓱꓽ ꓟꓬ ꓦꓲ ꓓꓴ ꓐꓴ ꓗꓪ ꓣꓱꓽˍ ꓡꓳ ꓐꓰˍ ꓟꓲ ꓢꓲ ꓪꓽ ꓟ ꓥ ꓡꓳ꓿ ꓤ ꓟꓶ ꓤ ꓐꓴ ꓐꓱ ꓶ ꓫꓵꓽ ꓬꓲ ꓝꓳˍ ꓟ ꓗꓪˍ ꓟꓲ ꓬꓲ ꓚ ꓔꓳꓸ ꓚ ꓖꓶˍ ꓡꓳ꓿ ꓖꓳ ꓟ ꓡꓰ ꓟꓽ ꓞꓲ ꓤ ꓠꓱ ꓤ ꓝꓳˍ ꓟ ꓟꓹ ꓟ ꓐꓴ ꓥ ꓟꓲ ꓮꓽ ꓙꓵ ꓬꓲꓼ ꓮꓽ ꓟꓬꓹ ꓓꓳ ꓡ ꓠ ꓬꓲ ꓚ ꓖꓶˍ ꓡꓳ ꓐꓰ ꓑꓯꓹ ꓔ ꓡꓳ꓿ ꓮ ꓡꓴ ꓫꓬ ꓛꓲ ꓬꓲ ꓝꓲ ꓖꓴ ꓐꓴ ꓠꓬ ꓫꓵꓽ ꓘꓶꓽ ꓗꓪ ꓟ ꓞꓽ ꓛꓲ ꓢꓯꓼ ꓞꓽ ꓐꓴ ꓐꓬꓽ ꓢꓯꓼ ꓔꓯ ꓕꓲ ꓡꓰ ꓬꓯꓼ ꓡꓰ ꓝꓲ ꓢꓲ ꓠꓬꓲ ꓓꓯ ꓛꓱˍ ꓟ ꓪꓴꓸ ꓛꓱˍ ꓟ ꓔꓯ ꓗꓽ ꓚ ꓖꓶˍ ꓟ ꓡꓰ ꓟꓽ ꓞꓲ꓾ ꓖꓳ ꓓꓱ ꓗꓪ ꓟ ꓬꓲ ꓞꓶꓻ ꓔꓯ ꓜꓲꓻ ꓡꓰ ꓝꓲ ꓢꓲ ꓖꓳ ꓓꓱ ꓘꓴꓽ ꓗꓪ ꓙꓳˍ ꓟ ꓬꓲ ꓓꓳꓽ ꓐꓴ ꓔꓯ ꓥ ꓟꓲ ꓣꓳ ꓦ ꓖꓶ ꓐ ꓡ ꓡꓳ ꓐꓰ ꓢꓲ ꓪꓽ ꓡꓳ꓿ ꓮ ꓡꓴ ꓫꓬ ꓛꓲ ꓠꓬ ꓟꓬ ꓢꓶꓽ ꓐꓱ ꓶ ꓥ ꓟꓲ ꓜꓲꓻˍ ꓡꓳ꓿ ꓮ ꓡꓴ ꓫꓬ ꓛꓲ ꓗꓪ ꓓꓵꓽˍ ꓟ ꓪꓲ-ꓔ-ꓟꓲ A ꓪꓴꓸ ꓠꓬꓲ ꓟꓬ ꓢꓶꓽ ꓐꓰ ꓗꓴꓸ ꓜꓲꓼ ꓙꓳˍ ꓟ ꓫꓵꓽ ꓪꓴꓻ ꓐꓴ ꓔꓯ ꓠꓲꓸ ꓡꓰ ꓝꓲ ꓠ ꓗꓽ ꓕ ꓚ ꓖꓶ ꓐ ꓡ ꓡꓳ ꓐꓰ ꓢꓲ ꓪꓽ ꓟ ꓥ ꓡꓳ꓿ ꓝꓮꓲ ꓠꓬ ꓠꓲꓹ ꓟ ꓐꓱ ꓶ ꓥ ꓟꓲ ꓜꓲꓻˍ ꓡꓳ꓿ ꓪꓲ-ꓔ-ꓟꓲ A ꓙꓳˍ ꓟ ꓪꓴꓸ ꓠꓬꓲ ꓟꓽ ꓜꓲ ꓟ ꓗꓳ-ꓡꓯ-ꓢꓴ-ꓕ-ꓣꓳ ꓐꓰ ꓕ-ꓡꓯ-ꓖꓡꓲ-ꓢꓷ-ꓣꓷ ꓐꓯ ꓟ ꓔꓯ ꓠꓲꓹ ꓡꓲ ꓝꓲˍ ꓟ ꓑꓶꓸ ꓓꓴ ꓠꓲꓹ ꓟ ꓠ ꓒꓬꓱꓼ ꓡ ꓙꓳ ꓔꓯ ꓠꓲꓹ ꓡꓲ ꓝꓲˍ ꓡꓳ꓿ ꓢꓲ ꓛꓳ ꓠ ꓔꓯ ꓗ ꓚ ꓖꓶˍ ꓡꓳ꓿ ꓟꓯ ꓖ ꓠꓲ ꓢꓲ ꓠꓬ ꓙ ꓓꓴ ꓜꓲ ꓖꓶˍ ꓟ ꓲ-ꓜꓯꓲ ꓐꓴ ꓔꓯ ꓣꓳ ꓓꓴ ꓖꓶˍ ꓟ ꓗꓪ ꓣꓱꓽ ꓬꓰˍ ꓟ ꓖꓴ-ꓡꓴ-ꓘꓳ-ꓠꓲꓳ-ꓙꓰ-ꓠꓯ-ꓢꓲ ꓲ-ꓜꓯꓲ ꓟꓬꓱꓽ ꓬꓰ ꓚꓱꓹ ꓐꓱ ꓶ ꓣꓱꓽ ꓬꓰˍ ꓡꓳ꓿ ꓟꓯ ꓖ ꓠꓲ ꓢꓲ ꓠꓬ ꓲ-ꓢꓴ-ꓡꓲ ꓣꓳ ꓦ ꓟ ꓗꓪ ꓬꓲꓻ ꓚ ꓗꓷ ꓢꓲ ꓟꓬꓲ-ꓓꓳ-ꓘꓳ-ꓓꓵ-ꓬ ꓟꓬꓱꓽ ꓬꓰ ꓚꓱꓹ ꓔꓯ ꓢꓯꓼ ꓡꓴ ꓗꓷ ꓐ ꓡ ꓡꓳ ꓐꓰ ꓠꓯꓸ ꓞꓲꓼ ꓔꓯ ꓟꓳꓼ ꓟꓰꓹ ꓠꓬꓲ ꓧꓪ ꓠꓬꓲ ꓓꓴ ꓐꓴ ꓡꓰ ꓖꓴ ꓟꓳꓸ ꓗꓷ ꓔ ꓟ ꓙꓳˍ ꓡꓳ꓿ ꓬꓲ ꓝꓲ ꓬꓲ ꓟꓲ ꓠꓹ ꓟ ꓔꓯ ꓓꓻ ꓡꓰ ꓝꓲˍ ꓡꓳ꓿ ꓮ ꓡꓳ ꓫꓬ ꓛꓲ ꓗꓪ ꓪꓴꓸ ꓟ ꓔꓯ ꓓꓻ ꓡꓰ ꓝꓲˍ ꓟ ꓬꓲ ꓢꓯꓼ ꓙꓳˍ ꓟ ꓗꓪ ꓑ ꓢꓯꓼ ꓪꓴꓸ ꓠꓬꓲ ꓬꓲ ꓝꓲ ꓳ ꓠ ꓐꓰ ꓗꓴꓸ ꓜꓲ ꓙꓳˍ ꓟ ꓬꓲ ꓝꓲ ꓬꓲ ꓟꓲ ꓗꓪ ꓟ ꓘꓳꓼ ꓠꓹ ꓟ ꓔꓯ ꓓꓻ ꓡꓰ ꓝꓲˍ ꓟ ꓥ ꓡꓳ꓿ ꓫꓵꓽ ꓢꓯꓼ ꓔꓯ ꓥ ꓟꓲ ꓡꓴꓽ ꓖꓶˍ ꓡꓳ꓿ ꓮ ꓡꓳ ꓫꓬ ꓛꓲ ꓗꓪ ꓔꓯꓹ ꓟ ꓪꓽ-ꓔ-ꓟꓲ B6 ꓠꓬ ꓫꓵꓽ ꓘꓴ ꓗꓪ ꓟ ꓦꓲ-ꓟꓳ-ꓖꓳ-ꓡꓳ-ꓐꓲ ꓔꓯ ꓮꓽ ꓟꓬꓹ ꓓꓳ ꓡ ꓝꓲ ꓢꓲ ꓫꓵꓽ ꓢꓯꓼ ꓚꓳ ꓡ ꓝꓲˍ ꓟ ꓥ ꓡꓳ꓿ ꓧꓪꓽ ꓗꓴꓸ ꓜꓲ ꓐꓱ ꓶ ꓥ ꓟꓲ ꓜꓲꓽˍ ꓡꓳ ꓐꓰ ꓢꓷ ꓪˍ ꓡꓳ꓿ ꓪꓽ-ꓔ-ꓟꓲ C ꓠꓬ ꓧꓪꓽ ꓗꓴꓸ ꓜꓲ ꓐꓱ ꓶ ꓜꓲꓽˍ ꓟ ꓥ ꓢꓲ ꓧꓪꓽ ꓗꓴꓸ ꓜꓲ ꓜꓴ ꓡꓰˍ ꓟ ꓬꓲ ꓚꓱꓹ ꓓꓳ ꓡ ꓟ ꓬꓲ ꓞꓲꓼ ꓟꓽ ꓚꓳ ꓡ ꓕꓯ ꓡꓰ ꓟꓳꓽ ꓡꓰ ꓢꓲˍ ꓟ ꓔꓯ ꓗ ꓕ ꓙꓽ ꓖꓶˍ ꓡꓳ꓿ ꓪꓽ-ꓔ-ꓟꓲ C ꓠꓬ ꓧꓪꓽ ꓘꓴ ꓚꓴꓸ ꓔ ꓧꓪꓽ ꓗꓴꓸ ꓜꓲ ꓫꓵꓽ ꓜꓲ ꓐꓰ ꓬꓲ ꓜꓲ ꓐꓱ ꓶ ꓣꓱꓽ ꓬꓰˍ ꓟ ꓑꓱ-ꓔꓲ ꓢꓰꓼ ꓓꓳ ꓡ ꓠ ꓬꓰˍ ꓟ ꓣꓱꓽ ꓞꓹ ꓟ ꓥ ꓡꓳ꓿ ꓝꓮꓲ ꓕꓲ ꓚꓳ ꓠꓬ ꓬꓲ ꓑꓸ ꓔꓯ ꓥ ꓟꓲ ꓟꓲ ꓡꓰ ꓢ ꓝꓲˍ ꓟ ꓥ ꓡꓳ꓿ ꓪꓴꓸ ꓓꓵ ꓕꓲ ꓐꓶꓽ ꓠꓹ ꓟ ꓔꓯ ꓓꓻ ꓡꓰ ꓝꓲˍ ꓡꓳ꓿ ꓮ ꓡꓴꓽ ꓫꓬ ꓛꓲ ꓗꓪ ꓙꓳˍ ꓟ ꓟꓯ-ꓖ-ꓠꓲ-ꓢꓲ-ꓬꓴ ꓠꓬ ꓪꓴꓸ ꓓꓵ ꓕꓲ ꓐꓶꓽ ꓠꓹ ꓟ ꓔꓯ ꓓꓻ ꓡꓰ ꓝꓲˍ ꓡꓳ꓿ ꓟꓯ-ꓖ-ꓠꓲ-ꓢꓲ-ꓬꓴ ꓠꓬ ꓖꓳ ꓓꓱ ꓘꓴ ꓗꓪ ꓟ ꓠꓲ-ꓣꓳ-ꓕ-ꓣꓲ-ꓢꓲ-ꓟꓲ-ꓔ ꓐꓴ ꓔꓯ ꓔꓲ ꓟꓳꓸ ꓗꓷ ꓡꓰ ꓠ ꓬꓰˍ ꓟ ꓗꓪ ꓬꓲꓻ ꓚ ꓖꓶˍ ꓟ ꓑꓶꓸ ꓓꓴ ꓮ ꓟꓶ ꓟ ꓡꓰ ꓬꓲꓻ ꓢꓯꓼ ꓙꓳˍ ꓟ ꓥ ꓡꓳ꓿ ꓪꓴꓸ ꓠꓶꓸ ꓐꓱ ꓶ ꓥ ꓟꓲ ꓟꓬꓽ ꓠꓬꓲ ꓬꓲꓻ ꓚ ꓔꓳ ꓚ ꓖꓶ ꓐ ꓡ ꓡꓳ꓿ ꓪꓴꓸ ꓠꓶꓸ ꓟꓬꓱꓽ ꓬꓰ ꓚꓱ ꓪ ꓝꓲ ꓝꓲ ꓡ ꓠꓹ ꓟ ꓐꓱ ꓶ ꓮꓴ-ꓢꓲ-ꓙꓰ ꓣꓱꓽ ꓞꓹ ꓟ ꓥ ꓡꓳ꓿ ꓖꓳ ꓡꓱ ꓥ ꓟꓲ ꓜꓲꓸ ꓢꓯꓼ ꓡꓳ ꓠ ꓞꓲ ꓟꓽ ꓚꓳ ꓕꓯ ꓠꓽ ꓪꓴꓸ ꓠꓶꓸ ꓗꓪ ꓮꓴ-ꓢꓲ-ꓙꓰ ꓞꓲ ꓬꓰ ꓟꓽ ꓐ ꓡ꓿ ꓖꓳ ꓟ ꓑꓶꓸ ꓓꓴ ꓜꓲꓸ ꓢꓯꓼ ꓠꓲꓹ ꓟ ꓠꓬ ꓫꓵꓻ ꓢꓯꓼ ꓠꓲꓹ ꓡꓰ ꓝꓲˍ ꓟ ꓡꓰ ꓟꓽ ꓞꓲ ꓠꓲꓹ ꓟ ꓢꓴ ꓢ ꓟ ꓠꓲꓹ ꓟ ꓘꓶꓻ ꓡꓶꓽˍ ꓟ ꓠꓲꓹ ꓟ ꓦꓶꓻ ꓡꓰ ꓢ ꓟ ꓮꓸ ꓫꓵ ꓔꓯ ꓥ ꓟꓲ ꓢꓳ ꓣꓴ ꓟꓽ ꓐ ꓡ ꓟ ꓕꓱ ꓡꓱ ꓫꓵ ꓒꓬꓱꓼ ꓡ ꓝꓲ ꓗꓪ ꓡꓳ꓿ ꓮ ꓡꓴꓽ ꓫꓬ ꓛꓲ ꓗꓪ ꓠꓬ ꓜꓲꓸ ꓢꓯꓼ ꓮꓽ ꓟꓬꓹ ꓙꓳˍ ꓟ ꓪꓴꓸ ꓠꓬꓲ ꓪꓴꓸ ꓠꓶꓸ ꓐꓱ ꓶ ꓟꓬꓽ ꓠꓬꓲ ꓙꓽˍ ꓟ ꓥ ꓡꓳ꓿ ꓟꓬ ꓟ ꓠꓯ ꓞꓲꓼ ꓕꓳ ꓶ ꓗꓪ ꓮ ꓡꓴꓽ ꓫꓬ ꓛꓲ ꓠꓬ ꓛꓵꓽˍ ꓡꓳ꓾ ꓡꓲꓽˍ ꓡꓳ꓾ ꓬꓲ ꓝꓲ ꓔꓯ ꓧꓪꓸ ꓡꓰˍ ꓡꓳ꓿ ꓞꓲ ꓚꓵˍ ꓟ ꓞꓲ ꓧꓶ ꓝꓲˍ ꓟ ꓐꓰ ꓢꓯꓼ ꓦ ꓚ ꓐꓰ ꓗꓴꓸ ꓙꓲꓽ ꓙꓳˍ ꓟ ꓑꓯꓸ ꓠꓽ ꓬꓲꓻ ꓚꓬ ꓠꓽ ꓐꓴ ꓔꓯ ꓥ ꓟꓲ ꓓꓻ ꓡꓰ ꓝꓲˍ ꓡꓳ ꓐꓰ ꓑꓰꓹ ꓔ ꓡꓳ꓿ ꓮ ꓡꓴꓽ ꓫꓬ ꓛꓲ ꓗꓪ ꓬꓲ ꓛꓲ ꓢꓶꓽ ꓐꓰ ꓬꓲ ꓘꓪ ꓢꓶꓽ ꓐꓯ ꓢꓲ ꓠꓬꓲ ꓫꓵ ꓙꓳˍ ꓟ ꓥ ꓡꓳ꓿ ꓮ ꓟꓶ ꓐꓯ ꓟꓴ ꓖꓶ ꓗꓷ ꓟ ꓮ ꓡꓴꓽ ꓫꓬꓹ ꓛꓲ ꓮ ꓡꓴꓽ ꓞꓲ ꓕꓴ ꓜꓲ ꓖꓴ ꓙꓳ ꓟ ꓚꓱꓹ ꓔꓯ ꓠꓬ ꓠꓬꓲ ꓟꓸ ꓔ ꓬꓲ ꓢꓰ ꓩꓰ ꓢꓲ ꓐꓴ ꓑꓰꓸ ꓗꓪ ꓐꓰ ꓔ ꓟ ꓔꓯ ꓡꓲ ꓢꓴ ꓢꓯꓼ ꓚꓱꓹ ꓔꓯ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓡꓲ ꓢꓴ ꓥꓳꓽ ꓗꓪ ꓐꓰ ꓐꓯ ꓟ ꓖꓶ ꓩꓴ ꓡ ꓗꓷ ꓟ ꓥ ꓡꓳ꓿ ꓮꓽ ꓙꓵ ꓢꓴ ꓗꓹ ꓞꓲ ꓔꓬ ꓢ ꓟ ꓤꓶꓽ ꓔꓯ ꓘꓳ ꓣꓴ ꓐꓯ ꓟꓶ ꓡꓰ ꓝꓲ꓿ ꓮ ꓟꓶ ꓠꓬ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱꓹ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ ꓦꓵꓻ ꓡꓳ ꓙꓲ ꓢꓲ ꓒ ꓦꓵꓻ ꓡꓳ꓿ ꓟꓲ ꓠꓯ ꓞꓳ ꓤ ꓐꓱ ꓶ ꓦꓵꓻ ꓡꓳ꓿ ꓟꓲ-ꓢ-ꓬ ꓦꓵꓻ ꓡꓳ꓿ ꓗꓹ ꓛꓲ ꓟ ꓕꓳ ꓛꓲ ꓡꓳ꓿ꓢꓴ ꓡꓲ ꓗꓹ ꓟ ꓦꓰ ꓗꓹ ꓛꓲ ꓟ ꓦꓰ ꓢ ꓘꓪ ꓕꓲ ꓙꓵꓹ ꓗꓪ ꓬꓰ-ꓢꓴ ꓙꓲ-ꓢꓴ ꓠꓬꓲ ꓟꓲ ꓠꓯ ꓓꓰ ꓗꓪ ꓬꓲ ꓬꓰ ꓡꓳ꓿ ꓟꓲ ꓠꓯ ꓞꓳ ꓤ ꓐꓴ ꓫꓴ ꓠꓹ ꓟ ꓗꓪ ꓐꓰ ꓙꓱ ꓓꓳ ꓡ ꓠꓹ ꓟ ꓪꓴ-ꓢ ꓤ ꓔꓲ ꓔꓯ ꓟꓲ ꓠꓯ ꓓꓰ ꓗꓪ ꓝꓲ ꓖꓶ ꓡꓳ꓿ ꓦꓵꓻ ꓡꓳ꓾ ꓦꓵꓻ ꓡꓳ꓾ ꓟꓲ ꓠꓯ ꓞꓳ ꓤ ꓐꓱ ꓶ ꓦꓵꓻ ꓡꓳ꓾ ꓣꓳ ꓐꓱ ꓶ ꓦꓵꓻ ꓡꓳ꓿ ꓙꓲ ꓢꓲ ꓒ ꓬꓰ-ꓢꓴ ꓥꓳ ꓦꓵꓻ ꓡꓳ꓾ ꓟꓲ-ꓢ-ꓬ ꓦꓵꓻ ꓡꓳ꓿ ꓗꓹ ꓛꓲ ꓟ ꓓꓳ ꓛꓲ ꓡꓳ꓿ ꓡꓴꓽ ꓘꓹ ꓕꓳ ꓶ 2 ꓕꓱ 11 ꓝꓲ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓳ-ꓪ ꓐꓱ ꓶ ꓙꓲ ꓢꓲ ꓒ ꓕꓲ ꓣꓳ ꓦꓵꓻ ꓔ ꓡꓳ꓿ ꓬꓲ ꓠꓬ ꓢꓲ ꓒ ꓬꓰ-ꓢꓴ ꓙꓲ-ꓢꓴ ꓥ ꓡꓳ꓿ ꓬꓲ ꓢꓲ ꓦꓬꓼ ꓟ ꓓꓳ ꓐꓰ ꓐꓹ ꓙ ꓗꓷ ꓟ ꓢꓷ ꓠꓲ ꓙꓳ ꓢꓲ ꓮ ꓐꓲ ꓔꓯ ꓪꓴꓸ ꓓꓴ ꓞꓲ ꓡꓳ꓿ ꓟꓴꓽ ꓗꓪ ꓝꓲ ꓓꓴ ꓐꓴ ꓮ ꓣꓳ ꓡꓳ ꓢꓴ ꓬꓰ-ꓢꓴ ꓦꓵꓻ ꓡ ꓟ ꓦꓵꓻ ꓦꓬꓼ ꓠꓬꓲ ꓛꓲ ꓡꓳ꓿ Merry Christmas to you all. ꓦꓵꓻ ꓡꓳ꓾ ꓦꓵꓻ ꓡꓳ꓾ ꓟꓲ ꓠꓯ ꓞꓳ ꓤ ꓐꓱ ꓶ꓿ ꓦꓵꓻ ꓡꓳ꓾ ꓣꓳ ꓐꓱ ꓶ ꓦꓵꓻ ꓡꓳ꓿ ꓙꓲ ꓢꓲ ꓒ ꓬꓰ-ꓢꓴ ꓥꓳ꓿ ꓦꓵꓻ ꓡꓳ꓾ ꓟꓲ-ꓢ-ꓬ ꓦꓵꓻ ꓡꓳ꓿ ꓗꓹ ꓛꓬ ꓟ ꓓꓳ ꓛꓲ ꓡꓳ꓿ ꓦꓵꓻ ꓡꓳ꓾ ꓦꓵꓻ ꓡꓳ꓾ ꓟꓲ ꓠꓯ ꓞꓳ ꓤ ꓐꓱ ꓶ꓿ ꓦꓵꓻ ꓡꓳ꓾ ꓣꓳ ꓐꓱ ꓶ ꓦꓵꓻ ꓡꓳ꓿ ꓙꓲ ꓢꓲ ꓒ ꓬꓰ-ꓢꓴ ꓥꓳ꓿ ꓦꓵꓻ ꓡꓳ꓾ ꓟꓲ-ꓢ-ꓬ ꓦꓵꓻ ꓡꓳ꓿ ꓗꓹ ꓛꓬ ꓟ ꓓꓳ ꓛꓲ ꓡꓳ꓿ ꓦꓵꓻ ꓡꓳ꓾ ꓟꓲ-ꓢ-ꓬ ꓦꓵꓻ ꓡꓳ꓿ ꓗꓹ ꓛꓬ ꓟ ꓓꓳ ꓛꓲ ꓡꓳ꓿